ᱡᱚᱦᱟᱨ ᱜᱮ ᱡᱩᱲᱤ ᱠᱚ, ᱥᱚᱵᱮᱱ ᱠᱚᱜᱮ ᱚᱸᱰᱚ ᱢᱤᱰᱚ ᱱᱟᱢᱟ ᱛᱤᱭᱟ video ᱨᱮ ᱥᱚᱵᱮᱱ ᱠᱚᱜᱮ ᱥᱟᱹᱜᱩᱱ ᱞᱟᱛᱟᱨᱚᱢ᱾ ᱛᱚ ᱟᱥᱟᱭᱟᱹᱧ ᱥᱚᱵᱮᱱ ᱜᱮ ᱵᱟᱹᱲᱤ ᱨᱮᱜᱮ ᱢᱮᱱᱟᱜ ᱵᱩᱣᱟᱹ ᱛᱚᱨᱟᱝ᱾ ᱛᱚ ᱟᱹᱞᱤᱧ ᱢᱟ ᱤᱥ ᱵᱟᱹᱲᱤ ᱨᱮ ᱢᱮᱱᱟᱜ ᱞᱤᱧᱟᱹ᱾ ᱛᱚ ᱦᱚᱴᱟᱛ planning ᱮᱱᱟ ᱛᱤᱥᱤᱧ ᱟᱹᱞᱤᱧ market ᱞᱤᱧ ᱥᱮᱱᱚᱜᱼᱟ, ᱛᱤᱥᱤᱧ ᱛᱟᱭ ᱠᱟᱱᱟ Sunday᱾ ᱛᱚ ᱱᱤᱭᱟᱹ vlog upload ᱞᱟᱹᱜᱤᱫ ᱛᱮ ᱦᱩᱭᱛᱚ ᱰᱮᱨᱤ ᱦᱩᱭᱩᱜᱼᱟ᱾ ᱛᱚ ᱱᱚᱰᱮ ᱤᱧ ready ᱦᱚᱵᱟᱭᱟᱱᱟᱹᱧ᱾ No, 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 no. ᱫᱮᱞᱟ ᱛᱚᱵᱮ ᱟᱹᱞᱤᱧ ᱮᱠᱞᱟ ᱫᱚ ᱠᱟᱜᱮ, ᱟᱯᱮ ᱢᱟᱱ ᱠᱚᱭᱚ ᱟᱹᱞᱤᱧ ᱞᱚᱜ ᱛᱮ ᱯᱮ ᱥᱮᱱᱚᱜ ᱛᱟᱱᱟ᱾ ᱛᱚ ᱫᱮᱞᱟ ᱵᱩ vlog ᱨᱮ continue ᱛᱟᱭᱤᱱ ᱯᱮ᱾ ᱱᱮᱞᱮᱭᱟ ᱵᱩ᱾ ᱦᱚ, ᱰᱟᱜᱤᱥ ᱵᱷᱟᱭ᱾ ᱛᱚ ᱛᱩᱜ ᱢᱮ ᱱᱮᱯᱟᱨᱮ, ᱵᱮᱥ ᱠᱟᱢ ᱞᱚᱜ ᱛᱟᱱᱟ᱾ ᱛᱚ ᱟᱹᱞᱤᱧ ᱚᱰᱚᱝ ᱠᱟᱛᱮ ᱱᱚᱰᱮ ᱜᱟᱹᱰᱤ ᱞᱤᱧ ᱛᱟᱺᱜᱤ ᱠᱟᱰᱟ stoppage ᱨᱮ᱾ ᱛᱚ ᱜᱟᱹᱰᱤ ᱦᱤᱡᱩᱜ ᱤᱱᱟᱹ ᱥᱤᱫᱷᱟᱹ ᱞᱤᱧ ᱥᱮᱱᱚᱜ ᱮᱱᱟ Market Building, ᱚᱸᱰᱮ mobile ᱫᱚᱠᱟᱱ᱾ Mobile ᱧᱮᱞ ᱛᱟᱭ ᱠᱟᱱᱟᱞᱤᱧ Google Pixel 10a᱾ ᱛᱚ ᱯᱚᱥᱚᱱᱫ ᱠᱟ ᱦᱤᱡᱩᱜ ᱟᱹᱞᱤᱧ᱾ ᱛᱚ budget ᱠᱟ ᱛᱟᱭ ᱠᱟᱱᱟ᱾ ᱛᱚ ᱟᱹᱞᱤᱧ ᱞᱤᱧ ᱦᱤᱡᱩᱜ ᱮᱱᱟ ᱥᱤᱫᱷᱟᱹ showroom ᱛᱮ, ᱱᱮ ᱱᱤᱭᱟᱹ ᱥᱚᱛᱩᱭ ᱥᱟᱭᱚᱵ ᱛᱤᱠᱤᱱ ᱞᱟᱹᱜᱤᱫ ᱞᱤᱧ ᱦᱟᱛᱟᱣ ᱟᱠᱟᱫᱟ᱾ ᱚᱸᱰᱮ ᱦᱩᱭ ᱮᱱᱟᱞᱤᱧ ᱱᱟᱜ ᱫᱚ ᱦᱚᱵᱟᱭᱟᱱᱟ stationery ᱠᱚ ᱫᱚᱠᱟᱱ, stationery ᱠᱚ ᱫᱚᱠᱟᱱ᱾ Depression. ᱦᱮᱸ᱾ Stationery ᱫᱚᱠᱟᱱ ᱞᱤᱧ ᱥᱮᱱ ᱮᱱᱟ, ᱮᱱᱛᱮ ᱱᱟᱛᱮ ᱡᱚᱢᱟᱜ ᱫᱚᱠᱟᱱ᱾ ᱤᱱᱟᱹ ᱯᱚᱨᱮ ᱥᱚᱱᱫᱷᱭᱟᱭᱮᱱᱟ, ᱱᱚᱰᱮ ᱟᱹᱞᱤᱧ ᱵᱚᱥ ᱞᱤᱧ ᱚᱯᱮᱠᱷᱟ ᱟᱠᱟᱫᱟ᱾ ᱚᱸᱰᱮ ᱟᱹᱧ ᱫᱩᱵᱟᱹᱜ ᱠᱟᱹᱱᱟᱹᱧ, ᱞᱟᱜᱟ ᱪᱟᱵᱟᱭᱮᱱᱟᱹᱧ ᱠᱚᱲᱮ᱾ ᱱᱤᱭᱟᱹ ᱫᱚ ᱦᱚᱵᱟᱭᱮᱱᱟ next day᱾ ᱛᱚ ᱥᱚᱵᱮᱱ ᱠᱚᱜᱮ ᱡᱚᱦᱟᱨ ᱜᱮ᱾ ᱚᱸᱰᱚ ᱢᱤᱰᱚ ᱱᱟᱢᱟ ᱛᱮᱭᱟᱜ video ᱨᱮ, ᱢᱟᱱᱮ ᱱᱤᱭᱟᱹ ᱜᱮ, ᱢᱟᱱᱮ next, ᱢᱟᱱᱮ मैं डिप्रेशन में रहता हूँ हमेशा, अभी मैं डिप्रेशन में हूँ। ᱛᱚ ᱦᱚᱞᱟ ᱟᱹᱧ market building ᱛᱮ ᱪᱮᱱᱟᱜ ᱪᱮᱱᱟᱜ ᱧᱟᱢ ᱠᱟᱰᱟ, ᱮᱱᱟᱜᱮ ᱟᱹᱧ ᱟᱯᱮ ᱢᱟᱱ ᱠᱚ ᱫᱮᱠᱷᱟᱣ ᱯᱮᱭᱟᱹᱧ ᱢᱮᱱᱛᱮᱧ ᱩᱰᱩᱠ ᱠᱮᱫᱟ᱾ ᱛᱚ ᱫᱮᱞᱟ ᱵᱩ ᱱᱮᱞᱮᱭᱟ ᱵᱩ ᱪᱮᱱᱟᱜ ᱪᱮᱱᱟᱜ ᱤᱧ ᱟᱹᱜᱩ ᱠᱟᱰᱟ᱾ ᱛᱚ first ᱨᱮ ᱦᱚᱵᱟᱭᱮᱱᱟ ᱱᱤᱭᱟᱹ ᱠᱞᱚᱪᱚᱨ, ᱱᱤᱭᱟᱹ ᱦᱚᱵᱟᱭᱮᱱᱟ earrings, ᱦᱩᱰᱤᱧ ᱦᱩᱰᱤᱧ earring ᱠᱚ ᱤᱧ ᱵᱟᱲᱟᱧ ᱥᱩᱠᱩᱣᱟᱹ ᱜᱮᱭᱟ, ᱠᱟᱹᱴᱤᱡ ᱢᱟᱨᱟᱝ ᱢᱟᱨᱟᱝ ᱛᱮᱭᱟᱜ ᱫᱚ ᱠᱟ ᱛᱩᱥᱤᱧ ᱥᱩᱠᱩᱧᱟ᱾ ᱮᱱ video ᱠᱚ reels ᱠᱚ ᱵᱟᱭ ᱤᱧ ᱛᱮᱢ ᱜᱮ ᱛᱩᱥᱤᱧᱟᱹᱧ᱾ ᱛᱚ ᱱᱤᱠᱟ ᱤᱭᱟᱹ time ᱨᱮᱫᱚ ᱦᱩᱰᱤᱧ ᱦᱩᱰᱤᱧ ᱛᱮᱭᱟᱜ ᱤᱧ ᱛᱩᱥᱤᱧᱟ᱾ ᱛᱚ ᱚᱠᱚᱭ ᱠᱚ ᱟᱹᱧ ᱞᱮᱠᱟ ᱦᱩᱰᱤᱧ ᱦᱩᱰᱤᱧ earrings ᱯᱮ ᱥᱩᱠᱩᱣᱟᱹ, ᱛᱚ comment ᱨᱮ ᱱᱤᱦᱟᱹᱛ ᱵᱩ ᱠᱟᱡᱤ ᱜᱮᱭᱟ᱾ ᱛᱚ ᱱᱤᱭᱟᱹ ᱢᱤᱰᱚ ᱤᱱᱟ ᱦᱚᱵᱟᱭᱮᱱᱟ silver color, ᱚᱸᱰᱚ ᱱᱤᱭᱟᱹ ᱦᱚᱵᱟᱭᱮᱱᱟ golden color᱾ ᱚᱸᱰᱚ ᱱᱤᱭᱟᱹ ᱫᱚ ᱦᱩᱰᱤᱧ ᱦᱩᱰᱤᱧ ᱦᱚᱵᱟᱭᱮᱱᱟ, ᱱᱤᱭᱟᱹ ᱫᱚ ᱪᱮᱫ ᱠᱚ ᱢᱮᱱᱟ? ᱮᱱᱟᱧ black color ᱥᱩᱡᱩᱨᱤᱧ ᱥᱩᱠᱩ ᱵᱟᱲᱟᱧ᱾ ᱛᱚ ᱮᱱᱟ ᱨᱮᱭᱟᱜ ᱤᱧ ᱟᱣ ᱠᱮᱫᱟ᱾ ᱚᱸᱰᱚ ᱱᱚᱰᱮ ᱦᱚᱵᱟᱭᱱᱟ ᱵᱤᱱᱫᱤ, ᱛᱚ ᱟᱧᱟᱜ ᱢᱮᱫᱟ ᱚᱥᱟᱨ ᱱᱚᱜ ᱜᱮᱭᱟ᱾ ᱛᱚ ᱮᱱᱟ ᱨᱮᱭᱟᱜ ᱟᱧ medium size ᱵᱤᱱᱫᱤ ᱜᱤᱧ ᱦᱚᱨᱚᱜ ᱮᱭᱟ᱾ ᱵᱟᱹᱧ ᱥᱩᱠᱩᱣᱟ᱾ ᱛᱚ ᱚᱸᱰᱚ ᱢᱤᱫ ᱦᱚᱵᱟᱭᱱᱟ ᱱᱮ ᱦᱩᱲᱤᱧ ᱛᱮᱭᱟᱜ ᱠᱞᱚᱪᱟᱨ, ᱦᱩᱲᱤᱧ ᱛᱮᱭᱟᱜ᱾ ᱛᱚ ᱵᱟᱨᱭᱟᱧ ᱟᱣ ᱠᱟᱫᱟ ᱠᱞᱚᱪᱟᱨ᱾ ᱚᱸᱰᱚ ᱤᱧ ᱟᱣ ᱠᱟᱫᱟ nail polish ᱵᱟᱨᱭᱟ᱾ ᱚᱸᱰᱚ ᱦᱚᱵᱟᱭᱱᱟ, ᱱᱤᱭᱟᱹ ᱫᱚ ᱦᱚᱵᱟᱭᱱᱟ ᱢᱚᱝᱜᱚᱞ ᱥᱩᱛᱨᱚ, ᱱᱤᱭᱟᱹ ᱫᱚ